ꓠꓲꓹ ꓠꓵˍ ꓟ ꓬꓲꓼ ꓤ ꓠꓬꓲ ꓤ ꓐꓴ꓾ ꓮꓽ ꓙꓵ ꓢꓴ ꓔꓯ ꓗꓹ ꓞꓹ ꓟ ꓘꓵꓽ ꓢꓲ ꓟꓸ ꓑꓮꓲ ꓐꓯ ꓢꓲ ꓡꓯꓼ ꓒꓯꓹ ꓝꓸ ꓩꓴ ꓡ ꓥꓳ꓿ ꓮꓽ ꓙꓵ ꓢꓴ ꓔꓯ ꓟꓯ-ꓣꓲ ꓘꓵꓽ ꓢꓲ ꓟꓸ ꓐꓯ ꓢꓲ ꓝꓮꓲ ꓕꓲ ꓧꓶꓸ ꓡꓯꓼ ꓒꓯꓹ ꓝꓸ ꓩꓴ ꓡ ꓥꓳ꓿ ꓠꓬꓲꓸ ꓠꓬꓲ ꓠꓬ ꓗꓹ ꓞꓲꓽ ꓓꓴ꓾ ꓠꓲꓹ ꓒꓴ ꓓꓴ꓾ ꓟꓴꓽ ꓖꓪꓽ ꓖꓪ ꓓꓴ꓾ ꓶꓹ ꓡꓱ ꓓꓴ ꓑꓮꓲ ꓥꓳ꓿ ꓮ ꓡꓲꓳ ꓐꓯ ꓠꓬ ꓟꓳꓻ ꓡꓳꓸ ꓬꓰˍ ꓟ ꓪꓴ-ꓢ ꓠꓬ ꓟꓲ ꓠꓯ ꓞꓳ ꓤ ꓕꓲ ꓣꓳˍ ꓡꓰ ꓐꓰ꓾ ꓜꓻ ꓣꓳꓽ ꓣꓳꓽˍ ꓡꓰ ꓐꓰ ꓒꓬꓱꓽ ꓟꓳꓻ ꓡ ꓢꓲ ꓞꓳ ꓤ ꓔꓯ ꓚꓬꓴ ꓠꓹ ꓟ ꓬꓯꓼ ꓡꓳ꓿ ꓬꓲ ꓟꓬꓱ ꓠꓬ ꓲ-ꓟ-ꓠꓴ-ꓯ ꓐꓯˍ ꓟ ꓡꓰ ꓐꓰ ꓞꓳ ꓤ ꓐꓰ ꓕꓲ ꓪꓺꓼ ꓔꓬ ꓠꓹ ꓟ꓾ ꓞꓳ ꓤ ꓐꓰ ꓕꓲ ꓪꓺꓼ ꓔꓬ ꓠꓹ ꓟ ꓬꓲ ꓠꓬ ꓟꓲ ꓠꓯ ꓧꓪꓽ ꓖꓳ ꓓꓱ ꓒꓬꓱꓼ ꓡ ꓢꓲ ꓠꓬꓲ ꓞꓳ ꓤ ꓮꓽ ꓙꓵ ꓔꓯ ꓚꓬꓴ ꓠꓹ ꓟ ꓬꓲ ꓬꓯꓼ ꓡꓳ꓿ ꓖꓳ ꓡꓱ ꓠꓬꓲ ꓣꓳ ꓗꓹ ꓞꓲꓽ ꓢꓲ ꓟꓴꓽ ꓖꓪꓽ ꓖꓪ ꓡꓯ꓾ ꓠꓲꓹ ꓒꓴ ꓢꓲ ꓖꓪ ꓛꓰꓹ ꓡꓯ꓾ ꓣꓳ ꓥꓳꓽ ꓣꓳ ꓫꓵꓽ ꓗꓪ ꓐꓰ ꓪꓴ-ꓢ ꓔꓯ ꓫꓱꓸ ꓖꓶ ꓡꓯ꓿ ꓠꓬꓲꓸ ꓠꓬꓲ ꓠꓬ ꓮꓸ ꓓꓲꓽ ꓗꓹ ꓞꓲꓽ ꓟ ꓦꓬꓼ ꓠꓬꓲ ꓥ ꓡꓳ꓿ ꓠꓬꓲꓸ ꓠꓬꓲ ꓘꓵꓽ ꓢꓲ ꓟꓸ ꓑꓮꓲ 2021 ꓘꓳꓼ 12 ꓦ 25 ꓠꓬꓲ ꓗꓪ ꓗꓳꓸ ꓡ ꓟ ꓦꓬꓼ ꓠꓬꓲ ꓗꓪ ꓪꓴ-ꓢ ꓡꓰ ꓣꓳ ꓔꓯ ꓖꓶˍ ꓟ ꓶꓼ ꓤ ꓢꓴ ꓮꓽ ꓙꓵ ꓟ ꓔꓯ ꓬꓲ ꓔꓯ ꓢꓸ ꓟꓳ ꓡꓯ꓾ ꓬꓲ ꓔꓯ ꓓꓳꓽ ꓟꓳ ꓡꓯ꓾ ꓬꓲ ꓔꓯ ꓣꓳ ꓫꓱꓸ ꓖꓶ ꓡꓯ꓾ ꓬꓲ ꓡꓰ ꓣꓳ ꓔꓯ ꓗꓹ ꓞꓲ ꓞꓲ ꓡꓰ ꓐꓰ꓾ ꓬꓲ ꓡꓰ ꓣꓳ ꓔꓯ ꓣꓳ ꓢꓸ ꓙꓵˍ ꓥ ꓟꓲ꓾ ꓙꓳ ꓢ ꓥ ꓟꓲ ꓬꓲ ꓐꓰ ꓬꓲ ꓠꓬ ꓣꓳ ꓐꓰ ꓕꓲ ꓪꓺꓼ ꓔꓬ ꓟ ꓑꓶꓸ ꓓꓴ ꓗꓹ ꓞꓲ ꓞꓲ ꓡꓰ ꓐꓰ ꓣꓳ ꓬꓲ ꓔꓯ ꓠꓬꓲꓸ ꓠꓬꓲ ꓟꓴꓽ ꓖꓪꓽ ꓖꓪ ꓓꓴ ꓬꓰ ꓡꓯ꓿ ꓠꓬꓲꓸ ꓠꓬꓲ ꓠꓬ ꓢꓲ ꓒꓽ ꓬꓰ-ꓢꓴ ꓝꓮꓲ ꓕꓲ ꓧꓪ ꓒꓬꓱꓽ ꓟꓳ ꓡꓳ꓿ ꓣꓳ ꓐꓴ ꓜꓻ ꓣꓳˍ ꓟ ꓠꓲꓹ ꓟ ꓡꓰ ꓬꓲ ꓔꓯ ꓘꓳ ꓣꓴ ꓡꓯ꓿ ꓠꓬꓲꓸ ꓠꓬꓲ ꓢꓲꓽ ꓛꓬ ꓕꓳ ꓶ ꓗꓪ ꓐꓰ ꓣꓳ ꓔꓯ ꓐꓯ ꓖꓶ ꓔ ꓟ꓾ ꓠꓬꓲꓸ ꓠꓬꓲ ꓢꓲꓽ ꓛꓬ ꓕꓳ ꓶ ꓗꓪ ꓐꓰ ꓪꓴ-ꓢ ꓡꓰ ꓣꓳ ꓔꓯ ꓢꓷꓸ ꓝꓲ ꓠꓲꓹ ꓫꓵˍ ꓟ ꓠꓬ ꓬꓲ-ꓢ-ꓬ ꓕꓳ ꓶ 52 ꓕꓱ 7 ꓝꓲ 10 ꓝꓲ ꓗꓪ ꓮ ꓡꓲ ꓓꓻ ꓐꓯ ꓠꓬ ꓪꓴ-ꓢ ꓪꓽ ꓝꓲ ꓠꓬ ꓮꓽ ꓘꓶꓸ ꓐꓲˍ ꓡꓳ꓿ ꓪꓴ-ꓢ ꓶꓼ ꓓꓳ ꓫꓱꓹ ꓓꓳ ꓔꓯ ꓚ ꓒꓬꓱ ꓙꓰ ꓞꓲ ꓒꓯꓹ ꓐꓴ꓾ ꓪꓴ-ꓢ ꓶꓼ ꓓꓳ ꓫꓱꓹ ꓓꓳ ꓔꓯ ꓚ ꓒꓬꓱ ꓔꓬ ꓢꓴ ꓬꓲ ꓪꓽ ꓞꓲ ꓒꓯꓹ ꓠꓬ ꓮꓽ ꓘꓶꓸ ꓐꓲˍ ꓡꓳ ꓐꓰ ꓐꓯˍ ꓡꓳ꓿ ꓠꓽ ꓠꓽ ꓔ ꓠꓴ ꓪꓽ ꓪ ꓔꓲ ꓠꓬ ꓞꓲ ꓡꓺꓳ꓾ ꓠꓴ ꓪꓽ ꓪꓴ-ꓢ ꓠꓬ ꓞꓲ ꓡꓺꓳ ꓐꓰ ꓐꓯˍ ꓟ ꓣꓳ ꓐ ꓙꓽ ꓪ ꓡꓳ꓿ ꓬꓲ-ꓢ-ꓬ ꓕꓳ ꓶ ꓕꓱ ꓟ ꓔꓯ ꓣꓳ ꓡꓳꓸ ꓠꓬꓲˍ ꓕꓯ ꓪꓴ-ꓢ ꓶꓼ ꓓꓳ ꓫꓱꓹ ꓓꓳ ꓚ ꓢꓴ ꓬꓲ ꓞꓲ ꓒꓯꓹ ꓠꓽ ꓐꓲ ꓓꓶ ꓡꓰˍ ꓡꓳ ꓐꓯˍ ꓟ ꓮꓸ ꓫꓵ ꓔꓯ ꓐꓯˍ ꓡ꓿ ꓠꓬꓲꓸ ꓠꓬꓲ ꓢꓲ ꓒꓽ ꓬꓰ-ꓢꓴ ꓒꓬꓱꓽ ꓟꓳ ꓡꓺꓳ꓿ ꓢꓲ ꓒꓽ ꓬꓰ-ꓢꓴ ꓠꓬ ꓟꓲ ꓠꓯ ꓞꓳ ꓤ ꓔꓯ ꓚꓬꓴ ꓠꓹ ꓟ ꓬꓲ ꓞꓲ ꓡꓺꓳ꓿ ꓓꓳꓽ ꓕꓲ ꓟ ꓔꓯ ꓐꓯ ꓒꓬꓱ ꓢꓴ ꓓꓳꓽ ꓕꓱ ꓟ ꓔꓯ ꓐꓯ ꓑꓶ ꓢꓴ ꓓꓳꓽ ꓕꓱ ꓟ ꓔꓯ ꓟꓽ ꓢꓷꓸ ꓢꓴ ꓔꓯ ꓐꓯ ꓟꓸ ꓖꓶ ꓢꓴ ꓬꓲ ꓚꓳ ꓪꓽ ꓞꓲ ꓒꓯꓹ ꓠꓽ ꓐꓲˍ ꓡꓳ ꓐꓰ ꓢꓲꓽ ꓛꓬ ꓕꓳ ꓶ ꓗꓪ ꓡꓰ ꓐꓳ ꓔ ꓡꓳ꓿ ꓖꓳ ꓡꓱ ꓠꓬꓲ ꓣꓳ ꓠꓬꓲꓸ ꓠꓬꓲ ꓓꓳꓽ ꓕꓱ ꓟ ꓔꓯ ꓟꓽ ꓢꓷꓸ ꓢꓴ ꓔꓯ ꓣꓳ ꓐꓯ ꓖꓶ ꓡꓯ꓿ ꓢꓲ ꓒꓽ ꓬꓰ-ꓢꓴ ꓠꓬ ꓣꓳ ꓘꓣꓲ-ꓢꓲ-ꓔꓴ ꓢꓲ ꓤ ꓙꓲ-ꓢꓴ ꓢꓲ ꓤ ꓐꓱ ꓶ ꓡꓰ ꓟꓽ ꓥ꓿ ꓕꓲ ꓟꓵꓽ ꓡꓱꓸ ꓗꓪ ꓔꓬ ꓟ ꓞꓳ ꓫꓵꓽ ꓞꓳ ꓙꓰꓽ ꓥ ꓕ ꓑꓳꓸ ꓐꓱ ꓶ ꓥ ꓡꓳ ꓐꓯ ꓟ ꓟꓽ ꓢꓷꓸ ꓢꓴ ꓔꓯ ꓣꓳ ꓡꓰ ꓐꓯ ꓖꓶ ꓠꓹ ꓟ ꓠꓬꓲꓸ ꓠꓬꓲ ꓬꓲ-ꓢ-ꓬ ꓕꓳ ꓶ ꓗꓪ ꓐꓰ ꓣꓳ ꓔꓯ ꓬꓲꓼ ꓠꓬꓲꓸ ꓖꓶ ꓡ ꓟ ꓠꓲꓹ ꓗꓴ ꓟꓬ ꓗꓴ ꓖꓶ ꓡ ꓟ ꓜꓽ ꓖꓴ ꓟꓸ ꓖꓶ ꓡ ꓟ ꓥ ꓡꓳ꓿ ꓖꓳ ꓡꓱ ꓠꓬꓲ ꓪꓴ-ꓢ ꓠꓬ ꓮꓽ ꓙꓵ ꓐꓱ ꓶ ꓥ ꓡꓳ꓿ ꓢꓲ ꓒꓽ ꓬꓰ-ꓢꓴ ꓠꓬ ꓲ-ꓟ-ꓠꓴ-ꓯ ꓐꓯ ꓟ ꓡꓰ ꓐꓰ ꓞꓳ ꓤ ꓐꓰ ꓕꓲ ꓪꓺꓼ ꓔꓬ ꓠꓹ ꓟ ꓞꓳ ꓤ ꓔꓯ ꓚꓬꓴ ꓠꓹ ꓟ ꓞꓳ ꓤ ꓔꓯ ꓠꓲꓹ ꓠꓵ ꓢꓲ ꓞꓳ ꓤ ꓐꓰ ꓟꓬꓱꓽ ꓬꓰ ꓠꓹ ꓟ ꓬꓲ ꓠꓬ ꓞꓲ ꓡꓺꓳ ꓐꓯ ꓟ ꓔꓯ ꓠꓱꓸ ꓐꓯꓼ ꓢꓴ ꓔꓯ ꓟꓲ ꓐꓯ ꓖꓶ ꓐꓰ ꓬꓲ-ꓢ-ꓬ ꓕꓳ ꓶ ꓗꓪ ꓐꓯ ꓔ ꓟ ꓥ ꓡꓳ꓿ ꓟꓸ ꓟꓲ ꓠꓬꓲꓽ ꓬꓲꓼ ꓔꓯ ꓣꓳ ꓡꓳꓸ ꓠꓬꓲ ꓕꓯ ꓥ ꓟꓲ ꓦꓲ-ꓐꓱ-ꓣꓴ ꓕꓳ ꓶ 1 ꓕꓱ 1 ꓝꓲꓸ ꓗꓪ ꓐꓰ 6 ꓝꓲꓸ ꓗꓪ ꓣꓳ ꓮꓸ ꓫꓵ ꓐ ꓙꓽ ꓐꓯ ꓠꓬ ꓧꓶꓸ ꓕꓯ ꓟ ꓦꓬꓼ ꓠꓬꓲ ꓗꓪ ꓠꓬ ꓪꓴ-ꓢ ꓠꓬ ꓟꓷꓽ ꓠꓷꓹ ꓝꓸ ꓒ ꓗꓪ ꓐꓰ ꓮꓽ ꓟꓬꓹ ꓙꓱ ꓢ ꓕꓱ ꓖꓴ꓿ ꓖꓳ ꓡꓱ ꓥ ꓟꓲ ꓡꓳꓹ ꓬꓰˍ ꓟ ꓦꓬꓼ ꓠꓬꓲ ꓗꓪ ꓪꓴ-ꓢ ꓠꓬ ꓬꓲ ꓤ ꓔꓲꓸ ꓔꓯ ꓡꓳꓹ ꓬꓰˍ ꓟ ꓦꓬꓼ ꓠꓬꓲ ꓗꓪ ꓪꓴ-ꓢ ꓠꓬ ꓬꓲ ꓤ ꓔꓲꓸ ꓔꓯ ꓛꓵꓽ ꓩꓴ ꓗꓷ ꓢꓲ ꓢꓸ ꓕꓱˍ ꓡꓳ ꓐꓯ ꓟ ꓣꓳ ꓐ ꓙꓽˍ ꓡꓳ꓿ ꓥ ꓡꓳ꓿ ꓧꓶꓸ ꓕꓯ ꓟ ꓦꓬꓼ ꓠꓬꓲ ꓮꓽ ꓠꓱ ꓕꓯ ꓟ ꓦꓬꓼ ꓠꓬꓲ ꓗꓪ ꓠꓬ ꓪꓴ-ꓢ ꓠꓬ ꓟꓷꓽ ꓠꓷꓹ ꓝꓸ ꓒ ꓕꓲ ꓣꓳ ꓕꓲ ꓣꓳ ꓕꓲ ꓣꓳ ꓔꓯ ꓣꓱꓽ ꓢꓲ ꓟꓷꓽ ꓠꓷꓹ ꓝꓸ ꓒ ꓗꓪ ꓐꓰ ꓬꓲ ꓐꓯ ꓠꓲꓹ ꓫꓵˍ ꓟ ꓐꓯ ꓘꓶꓽ ꓔꓯ ꓐꓯˍ ꓡꓳ꓿ ꓖꓳ ꓡꓱ ꓥ ꓟꓲ ꓠꓬꓲꓸ ꓠꓬꓲ ꓟ ꓦꓬꓼ ꓠꓬꓲ ꓘꓶꓽ ꓫꓵꓽ ꓫꓵꓽ ꓦꓬꓼ ꓠꓬꓲ ꓗꓪ ꓠꓽ ꓪꓴ-ꓢ ꓠꓬ ꓬꓲ ꓮꓽ ꓘꓶꓸ ꓠꓲꓹ ꓠꓵˍ ꓟ ꓬꓲ ꓤ ꓔꓲꓸ ꓐꓯ ꓘꓶꓽ ꓖꓳ ꓟ ꓔꓯ ꓛꓵꓽ ꓩꓴ ꓡ ꓢꓲ ꓐꓯ ꓘꓶꓽ ꓖꓳ ꓟ ꓔꓯ ꓟꓲ ꓠꓯ ꓞꓳ ꓤ ꓒꓬꓱꓼ ꓡ ꓝꓲ ꓢꓲ ꓠꓬꓲ ꓬꓲ ꓢꓸ ꓕꓱ ꓠꓲꓹ ꓫꓵˍ ꓟ ꓮꓽ ꓙꓵ ꓠꓬ ꓬꓲ ꓠꓲꓹ ꓟ ꓠꓯꓸꓼ ꓗꓪ ꓙꓳˍ ꓟ ꓮꓽ ꓙꓵ ꓬꓲ ꓡꓰ ꓟꓲ ꓠꓯ ꓞꓳ ꓤ ꓔꓯ ꓢꓷꓸ ꓝꓲ ꓠꓲꓹ ꓫꓵˍ ꓟ ꓮꓽ ꓙꓵ ꓠꓬ ꓤ ꓔꓲꓸ ꓗꓪ ꓐꓰ ꓣꓳ ꓢꓷꓸ ꓪ ꓡꓰꓳ꓿ ꓖꓳ ꓡꓱ ꓠꓬꓲ ꓣꓳ ꓠꓲꓹ ꓒꓴ ꓗꓹ ꓞꓲ ꓡꓯ ꓣꓳ ꓓꓳꓹ ꓟꓴ ꓡꓯ ꓶꓼ ꓓꓳ ꓫꓱꓹ ꓓꓳ ꓕꓳ ꓶ ꓗꓪ ꓥ ꓟꓲ ꓬꓲ ꓚꓰ ꓪꓴꓸ ꓕꓯ ꓠꓬ ꓐꓯ ꓘꓶꓽ ꓙꓳˍ ꓡꓳ꓿ ꓐꓯ ꓘꓶꓽ ꓖꓳ ꓟ ꓠꓬ ꓪꓴ-ꓢ ꓥ ꓡꓳ꓿ ꓪꓴ-ꓢ ꓖꓳ ꓟ ꓠꓬ ꓐꓯ ꓘꓶꓽ ꓥ ꓡꓳ꓿ ꓬꓲ ꓠꓬ ꓞꓳ ꓤ ꓒꓬꓱꓽ ꓟꓳꓻ ꓡꓺꓳ ꓐꓯ ꓟ ꓣꓳ ꓐ ꓙꓽ ꓪ ꓟ ꓥ ꓡꓳ꓿ ꓖꓳ ꓡꓱ ꓠꓬꓲ ꓟꓳꓻ ꓡꓳꓸ ꓬꓰ ꓟ ꓪꓴ-ꓢ ꓤ ꓔꓲꓸ ꓢꓲ ꓒꓽ ꓬꓰ-ꓢꓴ ꓠꓬ ꓠꓬꓲꓸ ꓠꓬꓲ ꓞꓳ ꓤ ꓒꓬꓱꓽ ꓡꓺꓳ꓿ ꓐꓯ ꓘꓶꓽ ꓟꓬꓱꓽ ꓟꓽ ꓚꓰꓼ ꓟꓲ ꓟꓽ ꓚꓰꓼ ꓕꓯ ꓡꓰ ꓟꓴꓽ ꓗꓪ ꓗꓴꓷꓼ ꓗꓪ ꓕꓲ ꓞꓲꓼ ꓕꓲ ꓑ ꓙꓳ ꓔꓬ ꓟ ꓪꓴ-ꓢ ꓤ ꓔꓲꓸ ꓢꓲ ꓒꓽ ꓬꓰ-ꓢꓴ ꓠꓬ ꓞꓳ ꓤ ꓒꓬꓱꓼ ꓡ ꓢꓲ ꓠꓬꓲ ꓞꓳ ꓤ ꓧꓪꓽ ꓖꓳ ꓓꓱ ꓒꓬꓱꓼ ꓡꓺꓳ꓿ ꓖꓳ ꓡꓱ ꓠꓬꓲ ꓣꓳ ꓠꓲꓹ ꓒꓴ ꓗꓹ ꓞꓲ ꓡꓯ ꓬꓲ ꓠꓬ ꓞꓳ ꓤ ꓕꓲ ꓣꓳ ꓡꓰ ꓐꓰ ꓒꓬꓱꓽ ꓟꓳꓻ ꓡꓺꓳ꓿ ꓖꓳ ꓡꓱ ꓠꓬꓲ ꓣꓳ ꓠꓲꓹ ꓒꓴ ꓡꓯ ꓣꓳ ꓗꓹ ꓞꓲ ꓡꓯ ꓮ ꓡꓲꓳ ꓐꓯ ꓠꓬ ꓞꓳ ꓤ ꓮꓽ ꓙꓵ ꓔꓯ ꓚꓱꓸ ꓠꓹ ꓟ ꓬꓲ ꓞꓲ ꓡ ꓟ ꓥ ꓡꓳ꓿ ꓞꓳ ꓤ ꓐꓰ ꓕꓲ ꓪꓺꓼ ꓔꓬ ꓠꓹ ꓟ ꓬꓲ ꓞꓲ ꓡ ꓟ ꓥ ꓡꓳ꓿ ꓣꓳ ꓮꓸ ꓫꓵ ꓔꓯ ꓠꓹ ꓐꓯ ꓠꓬ ꓮ ꓑ ꓟꓳ ꓮꓸ ꓤ ꓟꓳ ꓠꓬꓲꓽ ꓣꓳ ꓟ ꓔꓯ ꓠꓬ ꓧꓪꓽ ꓖꓳ ꓓꓱ ꓮꓽ ꓘꓶꓸ ꓟꓽ ꓜꓲ ꓞꓲ ꓒꓯꓹ ꓮꓽ ꓘꓶꓸ ꓟꓽ ꓜꓲ ꓟ ꓤ ꓕꓲ ꓣꓳ ꓙꓳˍ ꓟ ꓡꓰ ꓐꓰ ꓫꓱˍ ꓡꓳ꓿ ꓮ ꓑ ꓟꓳ ꓮ ꓤ ꓟꓳ ꓖꓳ ꓟ ꓔꓯ ꓠꓬ ꓢꓲ ꓒꓯꓹ ꓮꓽ ꓘꓶꓸ ꓟꓽ ꓜꓲ ꓟ ꓬꓲ ꓤ ꓖꓳ ꓟ ꓡꓰ ꓐꓰ ꓧꓪ ꓖꓶ ꓤ ꓧꓪ ꓖꓶ ꓓꓳ ꓔꓬ ꓥ ꓟꓲ ꓤ ꓠꓱ ꓤ ꓖꓳ ꓟ ꓠꓬ ꓘꓶꓸ ꓠꓲꓹ ꓘꓪ ꓟꓽ ꓫꓵ꓿ ꓬꓲ ꓚꓲ ꓛꓬ ꓬꓲ ꓮ ꓡꓲꓳ ꓐꓯ ꓠꓬ ꓬꓲ ꓠꓲꓹ ꓟ ꓙꓳ ꓗꓪ ꓬꓲ ꓙꓲ ꓟꓽ ꓐ ꓡ꓾ ꓬꓲ ꓠꓲꓹ ꓟ ꓠꓲꓹ ꓫꓵˍ ꓟ ꓡꓰ ꓬꓲ ꓙꓲ ꓟꓽ ꓐ ꓡ꓿ ꓖꓳ ꓡꓱ ꓠꓬꓲ ꓬꓲ ꓮ ꓐꓽ ꓬꓲ ꓮ ꓟ ꓔꓯ ꓐꓲ ꓐꓲ ꓓꓵꓽ ꓓꓵꓽ ꓡꓰ ꓬꓲ ꓤ ꓐ ꓡ ꓟꓽ ꓘꓴ꓿ ꓖꓳ ꓡꓱ ꓥ ꓟꓲ ꓕꓲ ꓠꓬꓲ ꓙꓳˍ ꓕꓯ ꓤ ꓑꓸ ꓤ ꓕꓲ ꓣꓳ ꓠꓬ ꓦꓲ ꓖꓳ ꓟ ꓗꓪ ꓓꓵꓽ ꓡ ꓢꓲ ꓖꓪ ꓞꓳ ꓥꓪ ꓠꓴ ꓮꓸ ꓫꓵ ꓕꓽ ꓟ ꓕꓽ ꓙꓽ ꓢ ꓥꓪ ꓡꓰ ꓠꓴ ꓔꓯ ꓬꓰ ꓙ ꓥꓳ꓿ ꓥꓪ ꓡꓰ ꓠꓴ ꓮ ꓐꓽ ꓮ ꓟ ꓔꓯ ꓗꓪꓽ ꓫꓵꓽ ꓙ ꓥꓳ꓿ ꓠꓴ ꓔꓯ ꓟꓲ ꓗꓪꓽ ꓫꓵꓽ ꓙ ꓥꓳ꓿ ꓣꓳ ꓠꓬꓲ ꓪꓽ ꓟꓵ ꓕꓲ ꓡꓰ ꓬꓰ ꓡꓯ ꓥꓰ ꓐꓯ ꓕꓯ ꓤ ꓑꓸ ꓤ ꓖꓳ ꓟ ꓞꓲ ꓖꓳ ꓤ ꓖꓳ ꓟ ꓠꓬ ꓮꓽ ꓘꓶꓸ ꓗꓹ ꓞꓲꓽ ꓡꓰ ꓢꓲ ꓦꓲ ꓗꓪ ꓬꓰ ꓙ ꓡ ꓟ ꓞꓳ ꓒꓯꓹ ꓖꓳ ꓟ ꓔꓯ ꓮꓽ ꓘꓶꓸ ꓢꓸ ꓟꓳˍ ꓟ ꓡꓰ ꓠꓲꓹ ꓠꓵ ꓡꓰꓳ ꓟꓽ ꓥ ꓡ꓿ ꓖꓳ ꓡꓱ ꓠꓬꓲ ꓦꓲ ꓖꓳ ꓟ ꓗꓪ ꓟꓬꓱꓽ ꓬꓰ ꓙ ꓡ ꓟ ꓤ ꓞꓳ ꓒꓯꓹ ꓞꓳ ꓤ ꓖꓳ ꓕꓲ ꓣꓳ ꓟ ꓑꓶꓸ ꓓꓴ ꓕꓲ ꓦꓲ ꓡꓱꓸꓼ ꓗꓹ ꓞꓲꓽ ꓡꓰ ꓢꓲ ꓫꓬꓼ ꓪꓽ ꓟꓶˍ ꓡꓳ ꓟꓽ ꓥ ꓡ꓿ ꓕꓲ ꓟ ꓡꓰ ꓐꓰ ꓣꓳ ꓤꓲ ꓠꓬ ꓘꓶꓽ ꓫꓵꓼ ꓡꓱ ꓦꓬꓼ ꓠꓬꓲ ꓗꓪ ꓠꓬ ꓞꓲ ꓢꓳꓸˍ ꓟ ꓤ ꓑꓸ ꓤ ꓖꓳ ꓟ ꓔꓯ ꓫꓱˍ ꓡꓳ꓿ ꓮꓽ ꓙꓵ ꓠꓬ ꓮ ꓡꓲ ꓗꓪ ꓥ ꓟꓲ ꓫꓬꓼ ꓟꓽ ꓙꓳ꓾ ꓮꓸ ꓫꓵ ꓓꓵꓽ ꓙꓽˍ ꓥ ꓟꓲ ꓫꓬꓼ ꓫꓬꓼ ꓡꓰ ꓟꓽ ꓓ꓿ ꓖꓳ ꓡꓱ ꓥ ꓟꓲ ꓢꓲ ꓒꓽ ꓬꓰ-ꓢꓴ ꓠꓬ ꓥꓪ ꓡꓰ ꓠꓴ ꓔꓯ ꓬꓰ ꓙ ꓡ ꓥꓳ ꓐꓰ ꓟꓲ ꓠꓯ ꓗꓪ ꓬꓯꓼ ꓡ ꓕꓯ ꓣꓳ ꓠꓬ ꓣꓳ ꓔꓯ ꓬꓰ ꓙ ꓡ ꓟ ꓢꓲ ꓒꓽ ꓬꓰ-ꓢꓴ ꓟ ꓑꓶꓸ ꓓꓴ ꓫꓬꓼ ꓪꓽ ꓙꓳ ꓡ ꓡꓳ꓿ ꓮꓽ ꓙꓵ ꓝꓮꓲ ꓥ ꓟꓲ ꓧꓶꓸ ꓕꓯ ꓟꓽ ꓢꓷꓸ ꓟ ꓔꓯ ꓥ ꓟꓲ ꓫꓬꓼ ꓫꓬꓼ ꓡꓰ ꓢꓷꓸ ꓡ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓲ ꓠꓯ ꓞꓳ ꓤ ꓒꓬꓱꓼ ꓡꓳ ꓐꓯˍ ꓟ ꓣꓳ ꓙꓲꓽ ꓙꓽ ꓠꓬꓲ ꓓꓴ ꓥ ꓡꓳ꓿ ꓠꓬꓲꓸ ꓠꓬꓲ ꓠꓬ ꓣꓳ ꓗꓹ ꓞꓲ ꓡꓯ ꓣꓳ ꓠꓲꓹ ꓒꓴ ꓡꓯ ꓣꓳ ꓔꓯ ꓬꓰ ꓙ ꓠꓹ ꓟ ꓢꓲ ꓒꓽ ꓬꓰ-ꓢꓴ ꓞꓲ ꓡꓳ꓿ ꓣꓳ ꓕꓲ ꓠꓬꓲ ꓡꓰ ꓕꓲ ꓠꓬꓲ ꓓꓵꓽ ꓙꓽ ꓪꓴꓽ ꓧꓶ ꓔꓬ ꓟ ꓠꓲꓹ ꓢꓸ ꓟꓬ ꓢꓸ ꓓꓴ ꓔꓯ ꓢꓲ ꓒꓽ ꓬꓰ-ꓢꓴ ꓡꓰ ꓣꓴ ꓦ ꓖꓶ ꓗꓷꓳ꓿ ꓢꓲ ꓒꓽ ꓬꓰ-ꓢꓴ ꓡꓰ ꓣꓳ ꓐꓰ ꓕꓲ ꓪꓽ ꓔꓬ ꓡꓳ꓿ ꓖꓳ ꓡꓱ ꓠꓬꓲ ꓓꓳꓽ ꓧꓹ ꓓꓳꓽ ꓜꓲ ꓠꓹ ꓠꓹ ꓗꓹ ꓞꓲ ꓟ ꓓꓳꓽ ꓕꓲ ꓟ ꓔꓯ ꓟꓽ ꓢꓷꓸ ꓢꓴ ꓔꓯ ꓣꓳ ꓐꓯ ꓟꓴꓸ ꓖꓶ ꓠꓹ ꓟ ꓠꓬ ꓣꓳ ꓖꓶ ꓗꓷ ꓡꓰꓳ꓿ ꓖꓳ ꓡꓱ ꓠꓬꓲ ꓣꓳ ꓞꓲ ꓒꓯꓹ ꓐꓲ ꓡ ꓠꓹ ꓟ ꓗꓷ ꓓꓳ ꓫꓱꓹ ꓓꓳ ꓚ ꓢꓴ ꓬꓲ ꓪꓽ ꓞꓲ ꓒꓯꓹ ꓠꓬ ꓐꓲ ꓡꓳ ꓐꓯ ꓟ ꓡꓰ ꓐꓰ ꓣꓳ ꓞꓲ ꓒꓯꓹ ꓐꓲ ꓡ ꓠꓹ ꓟ ꓗꓷ ꓓꓳ ꓫꓱꓹ ꓓꓳ ꓠꓹ ꓟ ꓚꓬꓴ ꓟꓶ ꓠꓹ ꓟ ꓠꓬ ꓓꓳꓽ ꓕꓲ ꓟ ꓔꓯ ꓮꓽ ꓙꓵ ꓢꓴ ꓔꓯ ꓐꓯ ꓟꓴꓸ ꓖꓶ ꓠꓹ ꓟ ꓣꓳ ꓔꓯ ꓖꓶ ꓙꓳ ꓡꓰꓳ꓿ ꓖꓳ ꓡꓱ ꓠꓬꓲ ꓪꓴ-ꓢ ꓔꓯ ꓢꓸ ꓟꓳˍ ꓟ ꓡꓰ ꓐꓰ ꓲ-ꓟ-ꓠꓴ-ꓯ ꓐꓯ ꓟ ꓢꓲ ꓒꓽ ꓬꓰ-ꓢꓴ ꓠꓬ ꓣꓳ ꓐꓰ ꓔꓬ ꓡꓳ꓿ ꓮꓽ ꓙꓵ ꓢꓴ ꓐꓱ ꓬꓲ ꓠꓬ ꓞꓳ ꓤ ꓒꓬꓱꓼ ꓡ ꓡꓳ ꓐꓯ ꓟ ꓔꓯ ꓕꓲ ꓕꓲ ꓫꓵꓽ ꓡꓱ ꓢꓲ ꓒꓽ ꓬꓰ-ꓢꓴ ꓠꓬ ꓣꓳ ꓐꓱ ꓥꓳ꓿ ꓫꓵꓽ ꓟꓽ ꓢꓲ ꓢꓲ ꓒꓴ ꓒꓴ ꓠꓯ ꓠꓯ ꓢꓲ ꓒꓽ ꓬꓰ-ꓢꓴ ꓠꓬ ꓮꓽ ꓙꓵ ꓢꓴ ꓐꓱ ꓥꓳ ꓐꓯ ꓟ ꓣꓳ ꓐꓯ ꓟꓴꓸ ꓖꓶ ꓠꓹ ꓟ ꓟꓽ ꓢꓷꓸ ꓢꓴ ꓔꓯ ꓐꓯ ꓟꓴꓸ ꓖꓶ ꓠꓹ ꓟ ꓣꓳ ꓫꓬꓼ ꓕꓱ ꓙꓰ ꓡꓯ ꓐꓰ ꓐꓯ ꓢꓲ ꓮꓽ ꓙꓵ ꓢꓴ ꓔꓯ ꓗꓹ ꓞꓹ ꓟ ꓘꓵꓽ ꓢꓲ ꓟꓯꓸ ꓐꓯ ꓢꓲ ꓡꓯꓼ ꓒꓯꓹ ꓚ ꓩꓴ ꓙꓰ ꓥꓳ꓿ ꓮꓽ ꓙꓵ ꓢꓴ ꓔꓯ ꓢꓸ ꓟꓳ꓿